ꓮꓽ ꓙꓵ ꓔꓯ ꓧꓪ ꓧꓪ꓿ ꓠꓬꓲ ꓠꓬꓲ ꓗꓪ ꓠꓬ ꓠꓬꓲ ꓠꓹ ꓟ ꓕꓲ ꓧꓪ ꓐꓯ ꓑꓶ ꓩꓴ ꓡ ꓔꓬ ꓟ ꓔꓶ ꓫꓵ ꓔꓶ ꓙꓰ ꓔꓶ ꓟ ꓙꓳ ꓗꓪ ꓐꓰ ꓡ ꓞꓲ ꓔꓶ ꓙꓳ ꓔꓯ ꓐꓯ ꓟꓴ ꓖꓶ ꓩꓴ ꓡ ꓥꓳ꓿ ꓡ ꓞꓲ ꓔꓶ ꓓꓴ ꓐꓱ ꓩꓲ ꓞꓲ ꓟꓵ ꓛꓵ ꓮ ꓟꓬ ꓙꓳ ꓢꓲ ꓠꓬꓲ ꓟꓲ ꓛꓬ ꓟꓽ ꓗꓳꓹ ꓟ ꓬꓲ ꓟꓲ ꓟꓽ ꓗꓳꓹ ꓟ ꓧꓶꓽ ꓜꓲ ꓙꓳˍ ꓟ ꓟꓬꓱꓽ ꓠꓬ ꓮꓽ ꓘꓶꓸ ꓔꓶ ꓒꓱꓼ ꓡ ꓟ ꓥ ꓡꓳ꓿ ꓡ ꓞꓲ ꓬꓲ ꓫꓵꓸ ꓫꓵꓸ ꓓꓴ ꓐꓱ ꓟꓽ ꓔ ꓙꓲˍ ꓟ ꓠꓬ ꓕꓲ ꓦ ꓐꓰ ꓠꓬꓲꓽ ꓦ ꓗꓪ ꓥ ꓡꓳ꓿ ꓢ ꓦ ꓡꓳꓹ ꓬꓰ ꓗꓪ ꓞꓲ ꓬꓲ ꓫꓵꓸ ꓫꓵꓸ ꓢꓲ ꓔꓶ ꓐ ꓡ ꓥ ꓟꓲ ꓠꓯꓼ ꓠꓯꓼ ꓔꓶ ꓔ ꓠꓬ ꓗ ꓕꓲ ꓡꓱꓽ ꓝꓲ ꓞꓹ ꓝꓲ ꓟꓽ ꓗꓴ ꓡꓰ ꓕꓯ ꓡꓰ ꓡ ꓞꓲ ꓕꓴ ꓟꓲ ꓡ ꓓꓴ ꓐꓱ ꓬꓲ ꓛꓬ ꓮ ꓟꓬ ꓙꓳˍ ꓟ ꓥ ꓡꓳ꓿ ꓟꓵ ꓔꓯ ꓞꓳ ꓢꓲ ꓠꓬꓲ ꓬꓲ ꓫꓵꓸ ꓗꓪ ꓐꓰ ꓔꓶˍ ꓟ ꓐꓰ ꓬꓲ ꓜꓲ ꓡꓲ ꓤ ꓔꓶˍ ꓟ ꓐꓰ ꓢꓲ ꓠꓬꓲ ꓫꓵ ꓙꓳˍ ꓟ ꓥꓳ꓿ ꓬꓲ ꓫꓵꓸ ꓗꓪ ꓐꓰ ꓕꓲ ꓧꓪꓹ ꓡꓰ ꓔꓶˍ ꓟ ꓙꓳ ꓠꓬ ꓘꓪ ꓔ ꓟ ꓬꓲ ꓟꓲ ꓗꓪ ꓬꓲ ꓫꓵꓸ ꓫꓵꓸ ꓗꓷ ꓔꓶ ꓓꓴ ꓬꓲ ꓫꓵꓸ ꓔꓯ ꓠꓬ ꓪꓴꓻ ꓔ ꓟ ꓡ ꓞꓲ ꓥ ꓠꓬ ꓣꓳ ꓐꓱ ꓘꓴꓽ ꓗꓪ ꓐꓰ ꓧꓹ ꓔ ꓟ ꓡ ꓞꓲ ꓬꓲ ꓟꓲ ꓔꓯ ꓘꓶꓽ ꓗꓷ ꓢꓲ ꓬꓲ ꓫꓵꓸ ꓣꓳ ꓗꓷ ꓢꓲ ꓠꓬꓲ ꓟꓶ ꓞꓹ ꓗꓪ ꓕꓲ ꓠꓬꓲ ꓡꓱꓸ ꓗꓷ ꓗꓷ ꓗꓳ ꓗ ꓠꓯ ꓠꓬ ꓙꓽ ꓗꓷ ꓔ ꓟ ꓬꓲ ꓟꓲ ꓗꓪ ꓫꓵꓸ ꓗꓷ ꓫꓵꓸ ꓔ ꓟ ꓬꓲ ꓜꓲ ꓡꓲ ꓤ ꓣꓱꓽ ꓓꓳ ꓡ ꓕꓯ ꓠꓲꓹ ꓫꓵˍ ꓟ ꓬꓲ ꓜꓲ ꓔꓯ ꓜꓲ ꓞꓹ ꓜꓲ ꓢꓲ ꓠꓲꓹ ꓫꓵˍ ꓟ ꓬꓲ ꓜꓲ ꓔꓯ ꓚꓰꓼ ꓔ ꓢꓲ ꓠꓬꓲ ꓠꓱ ꓐꓯꓼ ꓬꓲ ꓜꓲ ꓡꓲ ꓤ ꓔꓯ ꓙꓵꓻ ꓦ ꓗꓷ ꓠꓹ ꓔ ꓟ ꓥꓳ꓿ ꓬꓲ ꓜꓲ ꓡꓲ ꓤ ꓙꓵꓻ ꓔꓶˍ ꓟ ꓙꓳ ꓠꓬ ꓬꓲ ꓫꓵꓸ ꓫꓵꓸ ꓔ ꓟ ꓗꓪ ꓐꓰ ꓣꓱꓽ ꓓꓳ ꓡ ꓟ ꓬꓲ ꓜꓲ ꓗꓪ ꓬꓲ ꓒꓬꓽ ꓡꓲ ꓥꓪꓽ ꓒꓬꓽ ꓞꓲ ꓙꓳ ꓡ ꓠꓬ ꓙꓵꓻ ꓔꓶ ꓐ ꓡꓳ꓿ ꓕꓱ ꓡꓱ ꓙꓵꓻ ꓔꓶ ꓗꓷ ꓟ ꓢ ꓠꓬꓲ ꓡꓲ ꓠꓬꓲ ꓞꓲ ꓙꓳ ꓡ ꓠꓬ ꓬꓲ ꓜꓲ ꓫꓵꓻ ꓡ ꓥꓳ꓿ ꓞꓲ ꓠꓬꓲ ꓞꓲ ꓠꓬꓲ ꓠꓬꓲ ꓞꓲ ꓟꓶ ꓫꓵꓻ ꓡ ꓕꓯ ꓠꓬ ꓬꓲ ꓟꓲ ꓗꓪ ꓟꓳꓼ ꓡꓲ ꓖꓶˍ ꓟ ꓬꓲ ꓙ ꓧꓳꓽ ꓖꓶˍ ꓟ ꓬꓲ ꓓꓻ ꓡꓳ꓿ ꓬꓲ ꓜꓲ ꓔꓲ ꓗꓪ ꓘꓪ ꓫꓴ ꓖꓶˍ ꓟ ꓩꓲ ꓞꓲ ꓧꓳꓽ ꓖꓶˍ ꓟ ꓔꓯ ꓠꓬ ꓠꓬꓲ ꓠꓹ ꓕꓲ ꓧꓪ ꓬꓲꓻ ꓖꓶ ꓐ ꓡ ꓟ ꓥꓳ꓿ ꓶꓻ ꓡꓯꓼ ꓟꓳꓻ ꓓꓴ ꓐꓱ ꓶ ꓔꓶˍ ꓠꓬ ꓕꓲ ꓲ ꓗ ꓐꓱ ꓶ ꓮꓸ ꓠꓬꓲ ꓛꓲ ꓞꓲ ꓡꓳ ꓗꓪ ꓐꓰ ꓠꓬꓲ ꓝꓲ ꓡꓳ ꓗꓪ ꓛꓲ ꓧꓳꓽ ꓐ ꓡ ꓟ ꓥ ꓢꓲ ꓠꓬꓲ ꓬꓴ-ꓣꓲ-ꓬ ꓩꓲ ꓞꓲ ꓕꓲ ꓑꓳ꓾ ꓔꓲ ꓢꓴ ꓑ ꓕꓲ ꓑꓳ꓾ ꓑꓳ-ꓔꓯ-ꓫ ꓕꓲ ꓑꓳ ꓐꓴ ꓔꓯ ꓬꓲ ꓟꓲ ꓫꓸ ꓕꓯ ꓧꓳꓽ ꓖꓶ ꓠꓯꓹ ꓟ ꓥ ꓢꓲ ꓠꓬꓲ ꓬꓲ ꓜꓲ ꓪꓴꓽ ꓡ ꓕꓯ ꓠꓬ ꓬꓴ-ꓣꓲ-ꓬ ꓠꓬꓲ ꓑꓳ ꓧꓳꓽ ꓡꓳ ꓖꓶ ꓠꓯꓹ ꓟ ꓥꓳ꓿ ꓬꓲ ꓜꓲ ꓡꓲ ꓤ ꓙꓵꓹ ꓔꓶ ꓗꓷ ꓟ ꓦ ꓐ ꓠꓬꓲ ꓟ ꓞꓲ ꓚꓳ ꓡ ꓠꓬ ꓬꓲ ꓜꓲ ꓗꓪ ꓬꓲ ꓪꓰ ꓪꓰ ꓡꓳ꓿ ꓬꓲ ꓪꓰ ꓪꓰ ꓗꓷ ꓟ ꓠꓬꓲ ꓠꓽ ꓞꓲ ꓚꓳ ꓡ ꓕꓯ ꓬꓲ ꓕꓴ ꓔꓯ ꓧꓹ ꓙ ꓐ ꓡ ꓟ ꓥ ꓡꓳ꓿ ꓙꓵꓹ ꓔꓶ ꓗꓷ ꓢꓲ ꓦ ꓐ ꓢ ꓟ ꓡꓲ ꓟ ꓘꓴ ꓗꓪ ꓬꓲ ꓢꓶ ꓬꓲ ꓕꓴ ꓧꓹ ꓐ ꓡ ꓟ ꓥ ꓡꓳ꓿ ꓮ ꓟꓶ ꓐꓯ ꓟꓴ ꓗꓷ ꓗꓷ ꓟ ꓠꓬ ꓔꓶ ꓫꓵ ꓔꓶ ꓛꓲ ꓔꓶ ꓟ ꓚꓳ ꓗꓪ ꓐꓰ ꓡ ꓞꓲ ꓕꓴ ꓔꓶ ꓚꓳ ꓥ ꓡꓳ꓿ ꓠꓽ ꓠꓹ ꓢꓯꓼ ꓗꓷ ꓔꓬ ꓟ ꓬꓲ ꓤ ꓠꓬꓲ ꓤ ꓐꓴ ꓮꓽ ꓛꓵ ꓔꓯ ꓮꓽ ꓘꓶ ꓫꓸ ꓟꓳ ꓪ꓿